ꓮꓽ ꓚꓵ ꓢꓲ ꓧꓪ ꓧꓪ ꓠꓬꓲ ꓠꓬꓲ ꓫꓬꓹ ꓕꓳ ꓵ ꓠꓹ ꓟ ꓝꓲ ꓠꓬ ꓟ-ꓕꓲ ꓕꓳ ꓶ 20 ꓕꓱ 17 ꓝꓲ ꓗꓪ ꓐꓰ 28 ꓝꓲ ꓗꓪ ꓛꓲ ꓵ ꓥꓳ꓿ ꓬꓰ-ꓢꓴ ꓙꓱ-ꓣꓴ-ꓢ-ꓡꓱ ꓗꓪ ꓓꓰ ꓙꓰˍ ꓕꓯ ꓬꓲ ꓛꓳꓽ ꓒꓯꓹ 12 ꓣꓳ ꓔꓯ ꓙ ꓖꓴ ꓐꓽ ꓢꓲ ꓗꓪ ꓧꓳꓽ ꓙꓰ ꓢꓲ ꓠ ꓠꓹ ꓣꓳ ꓠꓬ ꓙꓱ-ꓣꓴ-ꓢ-ꓡꓱ ꓗꓪ ꓓꓰ ꓙꓰ ꓔꓬ ꓥꓳ꓿ ꓡ ꓞꓳ ꓮ ꓐꓲ ꓥꓪ ꓔꓯ ꓠꓽ ꓕꓲ ꓒ ꓪꓴꓸ ꓓꓴ ꓣꓱꓽ ꓢꓴ ꓐꓴˍ ꓐꓰ ꓙꓵꓽ ꓗ ꓟꓸ ꓒ ꓐꓴ ꓔꓯ ꓡꓰ ꓙꓱ ꓗꓷ ꓢꓲ ꓬꓲ ꓪꓽ ꓡꓰ ꓫꓵꓻ ꓝꓴꓸ ꓐꓰ ꓞꓰꓽˍ ꓥꓳ꓿ ꓥꓪ ꓔꓯ ꓠꓬ ꓜꓲꓻ ꓠꓬꓲ ꓓꓶꓽ ꓠꓬꓲ ꓬꓰ ꓢꓲ ꓕꓯꓼ ꓢꓰꓼ ꓗꓷ ꓠꓹ ꓟ ꓐꓶꓽ ꓞꓳ ꓔꓯ ꓡꓰ ꓙꓱ ꓗꓷˍ ꓥꓳ꓿ ꓥꓳ ꓡꓱ ꓥ ꓟꓲ ꓢ ꓠꓬꓲ ꓕꓲ ꓠꓬꓲ ꓗꓪ ꓠꓬ ꓥꓪ ꓢꓰꓹ ꓬꓲꓼ ꓡ ꓥꓳ ꓐꓯˍ ꓡꓳ꓿ ꓖꓳ ꓕꓯ ꓜꓲ-ꓐꓱ-ꓓꓲ ꓤ ꓟꓶ ꓠꓬ ꓬꓲ ꓤ ꓠꓬꓲꓽ ꓫꓵˍ ꓐꓰ ꓡ ꓢꓲ ꓬꓰ-ꓢꓴ ꓔꓯ ꓕꓲ ꓫꓵꓽ ꓓꓰꓽ ꓠꓹ ꓟ ꓬꓲ ꓔꓯ ꓪꓴꓸ ꓓꓴ ꓕꓴꓼ ꓡ ꓡꓳ꓿ ꓬꓰ-ꓢꓴ ꓡꓰ ꓠꓴ ꓮꓸ ꓫꓵ ꓠꓴˍ ꓡ ꓐꓯˍ ꓕꓯ ꓠꓴ ꓗꓴꓷꓼ ꓗꓪ ꓥꓪ ꓤ ꓕꓱ ꓠꓬꓲꓽ ꓫꓵꓸ ꓔꓯ ꓠꓴ ꓡꓰ ꓙ ꓕꓲ ꓛꓱꓽ ꓗꓪ ꓕꓲ ꓣꓳ ꓡꓰ ꓶꓹ ꓕꓲ ꓛꓱꓽ ꓗꓪ ꓕꓲ ꓣꓳ ꓠꓬꓲꓸ ꓠꓸ ꓠꓹ ꓟ ꓚ ꓟꓳ ꓖꓶ ꓡꓯ ꓐꓯˍ ꓡꓳ꓿ ꓬꓰ-ꓢꓴ ꓡꓰ ꓒꓳꓹ ꓖꓶ ꓢꓲ ꓠꓴ ꓪꓽ ꓮꓸ ꓫꓵ ꓓꓰꓽˍ ꓟ ꓠꓴ ꓪꓽ ꓟꓽ ꓢꓷ꓿ ꓥꓪ ꓓꓳꓻˍ ꓐꓰ ꓬꓰˍ ꓟ ꓡꓴ ꓗꓶꓸ ꓠꓴ ꓪꓽ ꓓꓳ ꓐ ꓡ ꓡ ꓐꓰ ꓖꓶˍ ꓕꓯ ꓥꓪ ꓠꓴꓽ ꓐ ꓡ ꓡꓳ ꓐꓯˍ ꓡꓳ꓿ ꓖꓳ ꓕꓯ ꓬꓲ ꓡꓰ ꓥꓪ ꓡꓴ ꓗꓶꓸ ꓠꓬ ꓠꓴ ꓪꓽ ꓚꓵ ꓚꓵ ꓓꓳꓻˍ ꓥꓳ꓿ ꓖꓳ ꓡꓱ ꓥ ꓟꓲ ꓥꓪ ꓡꓰ ꓶꓹ ꓡꓰ ꓙ ꓗꓪ ꓠꓬꓲꓸ ꓠꓸ ꓠꓹ ꓟ ꓔ ꓟꓳ ꓘꓶꓽ ꓖꓶ ꓢꓴ ꓠꓬ ꓥꓪ ꓟꓽ ꓥ꓿ ꓥꓪ ꓐꓹ ꓐ ꓡꓰ ꓮꓽ ꓟ ꓐꓱ ꓶ ꓚ ꓖꓶ ꓔ ꓠꓬ ꓖꓳ ꓟ ꓐꓱ ꓶ ꓥꓳ ꓐꓯˍ ꓡꓳ꓿ ꓕꓱ ꓟ ꓔꓯ ꓠꓱꓸ ꓐꓯꓼ ꓞꓲ ꓣꓳ ꓟ ꓑ ꓙꓽ ꓖꓶ ꓕꓯ ꓬꓲ ꓪꓽ ꓠꓬꓲꓽ ꓫꓵꓸ ꓔꓯ ꓠꓲꓹ ꓟ ꓦꓶꓻ ꓓꓳ ꓡ ꓡꓳ꓿ ꓬꓰ-ꓢꓴ ꓠꓽ ꓬꓲ ꓪꓽ ꓔꓯ ꓘꓴ ꓔꓯꓹ ꓡ ꓢꓲ ꓟꓲ ꓠꓯ ꓗꓪ ꓟ ꓗꓴꓷꓼ ꓔꓯ ꓙꓵꓽ ꓢꓴ ꓐꓴ ꓠꓬ ꓑ ꓫꓬꓼ ꓐꓴ ꓔꓯ ꓙꓵꓽ ꓒꓱꓽ ꓟꓳꓸ ꓖꓶˍ ꓟ ꓐꓰ ꓞꓳ ꓪꓴꓽ ꓞꓳ ꓔꓲ ꓐꓴ ꓠꓬ ꓬꓲ ꓪꓽ ꓔꓯ ꓠꓬꓲꓸ ꓞꓲꓼˍ ꓟ ꓠꓴ ꓪꓽ ꓢꓷꓸˍ ꓡꓳ꓿ ꓠꓴ ꓪꓽ ꓠꓽ ꓖꓳ ꓡꓱ ꓬꓰ ꓟꓽ ꓓ꓿ ꓠꓴ ꓪꓽ ꓗꓳꓹ ꓡꓳ ꓗꓪ ꓮꓽ ꓟ ꓪꓴꓽˍ ꓟ ꓬꓲ ꓠꓲꓹ ꓫꓵˍ ꓠꓬ ꓬꓲ ꓠꓽ ꓣꓱꓽ ꓙ ꓢꓴ ꓬꓰ ꓠꓯꓹ ꓡꓳ꓿ ꓮꓽ ꓟ ꓪꓴꓸ ꓓꓴ ꓣꓱꓽ ꓢꓴ ꓬꓲ ꓠꓲꓹ ꓫꓵˍ ꓠꓬ ꓬꓲ ꓠꓽ ꓛꓳ ꓒ ꓬꓰ ꓠꓯꓹ ꓢꓯꓼ ꓡꓳ꓿ ꓕꓱ ꓟ ꓠꓬ ꓡ ꓞꓳ ꓮ ꓐꓲ ꓡꓰ ꓐꓰ ꓥ ꓡꓳ꓿ ꓬꓲ ꓠꓬ ꓢꓴ ꓡꓰ ꓬꓲ ꓔꓯ ꓣꓱꓽ ꓙ ꓡ ꓠꓹ ꓟ ꓡ ꓟ ꓟꓽ ꓥ꓿ ꓢꓴ ꓔꓯ ꓣꓱꓽ ꓙ ꓠꓹ ꓟ ꓐꓰ ꓬꓲ ꓢꓯꓼ ꓟꓬ ꓡꓰ ꓮ ꓟꓬ ꓣꓳ ꓐꓱ ꓶ ꓫꓴꓹ ꓣꓳ ꓒꓴꓽ ꓐꓶ ꓠꓹ ꓟ ꓡ ꓟ ꓥ ꓡꓳ ꓐꓯˍ ꓡꓳ꓿ ꓮ ꓟꓶ ꓣꓱꓽ ꓗ ꓟ ꓠꓬ ꓪꓴ-ꓢ ꓓꓳ ꓫꓱ ꓓꓳ ꓗꓪ ꓐꓰ ꓥ ꓡꓳ꓿